ꓮꓽ ꓢꓲ ꓧꓪ ꓧꓪ ꓟꓲ ꓟꓲ ꓠꓽ ꓠꓲ ꓕꓲ ꓘꓪ ꓐꓯ-ꓗꓴꓸ ꓗꓪ ꓪ ꓔꓲ ꓙꓽ ꓗꓪ ꓡꓰ ꓗꓹ ꓗꓸ ꓠꓹ ꓐꓱ ꓕꓲ ꓛꓲ ꓡ ꓪ ꓡꓰ ꓠꓲ ꓕꓲ ꓑ ꓪ ꓔꓲ ꓙꓽ ꓟ ꓡꓰ ꓔ ꓐꓳ ꓫꓵ ꓐꓰ ꓓꓴ ꓓꓴ ꓟ ꓗꓷ ꓠꓲ ꓡꓳ ꓬꓲ ꓗꓪ ꓛꓲ ꓛꓳ ꓗꓪ ꓬꓲ ꓝꓲ ꓓꓴ ꓬꓲ ꓡꓯ ꓟ ꓒ ꓟꓳ ꓟꓲ ꓠꓲ ꓗꓳ ꓚꓳ ꓡ ꓥ ꓐꓯ ꓓꓴ ꓑ ꓠꓬꓲ ꓮ ꓟ ꓓꓯ ꓬꓰ ꓪ ꓔꓲ ꓙꓽ ꓟ ꓗꓪ ꓓꓵ ꓬꓰ ꓥꓳ ꓐꓯ ꓓꓴ ꓕꓲ ꓑ ꓠꓽ ꓕꓲ ꓡꓰ ꓕꓲ ꓟ ꓓꓯ ꓬꓰ ꓥꓳ ꓖꓳ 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 ꓟꓲ ꓠꓯ ꓘꓴꓻ ꓙꓳ ꓗꓪ ꓮ ꓟ ꓠꓲ ꓟꓳꓻ ꓓꓴ ꓙ ꓗꓪ ꓠꓯ ꓮ ꓟ ꓡꓰ ꓗꓪ ꓠꓽ ꓧꓪ ꓒꓴ ꓙꓲ ꓙꓲ ꓗꓹ ꓡ ꓟ ꓟꓶ ꓖꓶ ꓮ ꓦꓳ ꓪ ꓐꓯ ꓕꓲ ꓗꓪ ꓪ ꓔꓲ ꓑ ꓠꓬ ꓘꓶ ꓞꓹ ꓑꓶꓸ ꓓꓴ ꓥ ꓢ ꓑ ꓡ ꓠꓲ ꓥ ꓢ ꓫꓵ ꓠꓲ ꓡ ꓦꓳ ꓓꓰ ꓕꓲ ꓚꓳ ꓡꓰ ꓠꓹ ꓔꓯ ꓠꓬ ꓮ ꓡꓯ ꓪ ꓠꓲ ꓦ ꓐ ꓔꓲ ꓬꓲ ꓔꓯ ꓕꓲ ꓚꓳ ꓮ ꓡꓯ ꓠꓴ ꓔꓯ ꓮ ꓠꓹ ꓠꓴ ꓔꓯ ꓢ ꓪꓳ ꓩꓴ ꓩꓴ ꓠꓲ ꓟꓽ ꓠꓹ ꓡ ꓪ ꓬꓲ ꓗꓷ ꓬꓲ ꓔꓯ ꓚꓬꓹ ꓟꓽ ꓚ ꓪ ꓔꓲ ꓗꓪ ꓟꓸ ꓑ ꓔꓯ ꓠꓲ ꓟꓽ ꓪꓳ ꓑꓶꓸ ꓓꓴ ꓮ ꓔꓯ ꓢꓲ ꓠꓬꓹ ꓢꓲ ꓡꓯ ꓠꓴ ꓥ ꓕꓲ ꓚꓳ ꓢꓲ ꓩꓴ ꓬꓲ ꓔꓯ ꓠꓲ ꓒꓴ ꓒꓴ ꓟꓽ ꓪ ꓐ ꓞꓳ ꓧꓪ ꓟ ꓒꓴ ꓠꓴ ꓮ ꓕꓲ ꓢꓲ ꓢꓲ ꓠꓲ ꓠꓲ ꓕꓲ ꓩꓴ ꓪ ꓟꓳ ꓟ ꓪ ꓠꓬꓲ ꓠꓴ ꓔꓯ ꓳ ꓘꓰ ꓓꓳ ꓳ ꓘꓰ꓿ ꓪ ꓔꓲ ꓙ ꓗꓹ ꓗꓹ ꓓꓴ ꓐꓱ ꓠꓽ ꓠꓲ ꓡ ꓦꓳ ꓕꓲ ꓕꓲ ꓚꓳ ꓕꓲ ꓕꓲ ꓜꓴ ꓔꓯ ꓪ ꓞꓹ ꓓꓴ ꓟ ꓠꓲ ꓬꓲ ꓢ ꓟꓽ ꓔꓯ ꓡ ꓢꓴ ꓔꓲ ꓑ ꓠꓲ ꓖꓶ ꓠꓲ ꓗꓹ ꓚꓳ ꓠꓹ ꓟ ꓐꓱ ꓠꓲ ꓗꓹ ꓚꓳ ꓧꓪ ꓡ ꓓꓴ ꓐꓱ ꓜꓽ ꓪꓴ ꓜꓽ ꓬꓹ ꓢꓲ ꓥ ꓜꓽ ꓪꓴ ꓖꓶ ꓟꓽ ꓜꓽ ꓟꓽ ꓜꓽ ꓜꓽ ꓪꓴ ꓜꓽ ꓬꓹ ꓓꓴ ꓐꓱ ꓔꓲ ꓙꓽ ꓖꓶ ꓠꓬ ꓥ ꓐꓰ ꓓꓴ ꓗꓪ ꓞꓳ ꓜꓽ ꓠꓽ ꓙ ꓚ ꓡ ꓟ ꓔꓲ ꓗꓪ ꓗꓹ ꓗꓹ ꓓꓴ ꓐꓱ ꓮ ꓗꓪ ꓜꓽ ꓠꓬ ꓠꓲ ꓥ ꓧꓪ ꓧꓪ꓿ Where do you come from? India. Huh? India? Yes. Namaste. Yeah. Thank you. India. India, South India. ꓮ ꓑ ꓠꓽ ꓜꓽ ꓪꓴ ꓜꓽ ꓠꓽ ꓓ ꓓꓳ ꓖꓶ ꓜꓽ ꓓꓳ ꓖꓶ ꓪ꓿ ꓔꓲ ꓑ ꓠꓲ ꓪ ꓔꓲ ꓙꓽ ꓪ ꓓꓵꓽ ꓟ ꓩꓴ ꓡ ꓥꓳ ꓪꓰ ꓓꓳ꓿ ꓮꓸ ꓙꓲ ꓚ ꓒꓴ ꓖꓶ ꓙꓳ꓾ ꓮ ꓑ ꓮꓸ ꓙꓲ ꓚ ꓒꓴ ꓜꓲ ꓡ ꓬꓰ ꓕꓲ ꓮꓸ ꓙꓲ ꓚ ꓒꓴ ꓔꓲ ꓗꓪ ꓓꓵꓽ ꓣꓳ ꓐ꓿ ꓮ ꓠꓹ ꓟ ꓐꓰ ꓮꓸ ꓙꓲ ꓚ ꓒꓴ ꓠꓽ ꓮ ꓘꓶ ꓗꓹ ꓛꓲ ꓓꓳ ꓛꓲ ꓛꓲ ꓓꓳ ꓡ ꓦꓴ ꓔꓲ ꓕꓲ ꓚꓳ ꓟ ꓓ ꓮ ꓘꓶ ꓞꓹ ꓐꓷ ꓓꓳ ꓬꓲ ꓘꓰ ꓬꓰ ꓔꓲ ꓑ ꓠꓲ ꓖꓳ ꓮ ꓠꓹ ꓮꓸ ꓙꓲ ꓡꓳ ꓮꓸ ꓙꓲ ꓗꓹ ꓛꓲ ꓙꓳ ꓐ ꓡꓯ ꓧꓶ ꓕꓲ ꓡꓰ ꓛꓲ ꓓꓵꓽ ꓟ ꓩꓴ ꓡ꓿ ꓮ ꓗꓪ ꓕꓲ ꓘꓰ ꓪ ꓓ ꓐ ꓮꓸ ꓙꓲ ꓚ ꓒꓴ ꓜꓲ ꓓꓴ ꓐꓱ ꓗꓪ ꓕꓲ ꓘꓪ ꓠꓽ ꓠꓬꓲ ꓢ ꓠꓲ ꓕꓲ ꓟ ꓡꓰ ꓜꓲ ꓦ ꓟ ꓟ ꓕꓲ ꓢ ꓞꓲ ꓐ ꓮ ꓡꓲ ꓦ ꓐꓰ ꓡꓳ꓿ ꓕꓲ ꓘꓪ ꓥꓪ ꓧꓶ ꓡꓳ ꓠ ꓠꓹ ꓢ ꓥ ꓠꓲ ꓮ ꓘꓪ ꓡꓳ ꓬꓰ ꓡꓰ ꓡꓳ꓿ ꓮ ꓡꓯ ꓮꓽ ꓙꓵ ꓡꓳ ꓟ ꓙꓳ꓿ ꓮꓽ ꓙꓵ ꓡꓳ ꓗꓪ ꓕꓲ ꓗꓪ ꓦ ꓡꓳ ꓬꓰ ꓪ꓿ ꓚꓵ ꓮ ꓠꓽ ꓡꓲ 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 ꓟ꓿ ꓕꓲ ꓞꓲ ꓧꓳ ꓫꓵꓽ ꓥ ꓢꓲ ꓫꓵꓽ ꓟ ꓟꓶ ꓔ ꓓꓴ ꓟ ꓫꓬ꓿ ꓮ ꓫꓵꓽ ꓟ꓿ ꓟꓲ ꓔꓲ ꓟꓲ ꓫꓵꓽ ꓫꓵꓽ ꓠꓴ ꓫꓵꓽ ꓟ ꓐꓱ ꓫꓵꓽ ꓠꓴ꓿ ꓮ ꓘꓪ ꓫꓵꓽ ꓓꓴ꓿ ꓟꓲ ꓔꓲ ꓟꓲ ꓫꓵꓽ ꓓꓴ ꓠꓬꓲ ꓗꓪ꓿ ꓔꓲ ꓟ ꓙꓰ ꓡꓳ ꓟ ꓓꓴ꓿ ꓮ ꓫꓵꓽ ꓓꓴ ꓫꓵꓽ ꓢꓴ ꓥꓳ ꓠꓯ꓿ ꓮ ꓡ ꓕꓲ ꓗꓪ ꓜꓲꓽ ꓬꓰ ꓥꓳ ꓓꓵꓽ ꓞꓲ ꓩꓴ ꓔꓬ ꓗꓴ ꓠꓯ꓿ ꓮ ꓑ ꓞ ꓒꓳꓹ ꓠꓲ ꓜꓲꓽ ꓠꓹ ꓐꓱ ꓕꓲ ꓫꓱꓹ ꓬꓰ ꓥ꓿ ꓮ ꓑ ꓠꓲ ꓞ ꓒꓳꓹ ꓜꓲꓽ ꓗ ꓗ ꓬꓰ ꓪ ꓕꓲ ꓟ ꓜꓲꓽ ꓬꓰ ꓟ ꓞꓹ ꓓꓴ ꓢꓲ ꓔꓯ ꓞꓹ ꓥ꓿ ꓮ ꓠꓽ ꓮꓸ ꓙꓵ ꓞ ꓒꓳꓹ ꓠꓴ ꓕꓲ ꓟ ꓠꓲ ꓞꓲ ꓥꓪ ꓧꓶ ꓛꓲ ꓚꓬꓴ ꓕꓲ ꓟ ꓠꓲ ꓙꓲ ꓡꓴ ꓐꓱ ꓗꓪ ꓙꓲ ꓗꓷ ꓬꓰ ꓐꓯ ꓕꓲ ꓓꓴ ꓟ ꓮ ꓑ ꓠꓽ ꓕꓲ ꓡꓰ ꓮ ꓓ ꓓ ꓓ ꓓ ꓙꓲ ꓗꓹ ꓬꓰ ꓟ ꓠꓬꓲ ꓡꓲ ꓡꓲ ꓡ ꓠꓬꓲ ꓡ ꓗꓹ ꓡ꓿ ꓮ ꓠꓽ ꓟꓶ ꓚꓳ ꓡ꓿ ꓗꓳ ꓗꓳ ꓟ ꓡꓯ ꓗꓳ ꓟ ꓡꓯ꓿ ꓮ ꓟ ꓡꓯ ꓥ꓿ ꓗꓳ ꓟ ꓡꓯ꓿ ꓕꓱ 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 ꓕꓲ ꓟ ꓜꓲꓽ ꓬꓰ ꓟ ꓕꓱ ꓕꓲ ꓪꓴꓸ ꓓꓰ ꓟ ꓠꓲ ꓛꓲ ꓟ ꓡꓯ꓿ ꓮ ꓓꓲ ꓢ ꓜꓲꓽ ꓦꓲ ꓠꓲ ꓓꓲ ꓩꓴ ꓡ ꓠꓲ ꓐꓯ ꓠꓴ ꓧꓪ ꓧꓪ꓿ ꓧꓪ ꓡ ꓠꓹ ꓟ ꓧꓪ ꓗꓷ ꓔꓯ ꓬꓰ ꓟ ꓮ ꓟ ꓜꓲꓽ ꓗ ꓬꓰ ꓬꓰ ꓬꓰ꓿ ꓧꓪ ꓡꓰ ꓠꓲ ꓗꓹ ꓛꓲ ꓧꓶ ꓕꓯ ꓜꓲꓽ ꓡꓯ ꓠꓯ꓿ ꓮ ꓠꓹ ꓙꓲ ꓡꓳ ꓟ ꓧꓶ ꓕꓯ ꓟ ꓜꓲꓽ ꓓꓳ ꓓ꓿ ꓡ ꓧꓪ ꓙꓲ ꓡꓳ ꓡ ꓠꓹ ꓪꓰ ꓛꓲ ꓓꓰ꓿ ꓮ ꓦ ꓮ ꓠꓹ ꓬꓲ ꓡꓳ ꓐꓯ ꓗꓲ ꓗꓹ ꓡ ꓓꓳ ꓟ ꓪꓰ ꓡꓰ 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 ꓡ ꓧꓪ ꓙꓲ ꓡꓳ ꓡ ꓠꓹ ꓬꓲ ꓡꓰ ꓬꓳ ꓠꓴ ꓡ ꓗꓪ ꓗꓹ ꓛꓲ ꓟ ꓗꓹ ꓛꓲ ꓟ ꓗꓹ ꓛꓲ ꓟ ꓒ ꓙꓳ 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 ꓙꓲ ꓧꓳ ꓡ ꓙꓲ ꓧꓳ ꓡ ꓓꓳ ꓟ ꓮ ꓡꓯ ꓕꓲ ꓠꓬꓲ ꓠꓬꓲ ꓪ ꓢꓰ ꓮ ꓦꓲ ꓒꓲꓽ ꓒꓲꓽ ꓙꓱꓽ ꓗꓹ ꓛꓲꓳ꓿ ꓖꓳ ꓪ ꓔꓲ ꓙ ꓟ ꓗꓪ ꓙ ꓦꓲ ꓟ ꓮ ꓠꓹ ꓙꓱ ꓙꓱ ꓓꓰ ꓟ ꓪ ꓔꓲ ꓘꓶ ꓛꓲ ꓡ ꓪ ꓔꓲ ꓙ ꓟ ꓗꓪ ꓖꓳ ꓖꓳ ꓪ ꓔꓲ ꓙ ꓟ ꓙ ꓣꓳ ꓪ ꓕꓲ ꓗꓪ ꓜꓲ ꓡ ꓶ ꓛꓲ ꓐꓰ ꓠꓬ ꓮꓲ ꓗꓪ ꓢꓲ ꓮ ꓗꓪ ꓚꓬꓴ ꓚꓬꓴ ꓟ ꓡꓰ ꓟꓲ ꓦꓲ ꓤ ꓘꓶ ꓙꓲ ꓐ꓿ꓕꓲ ꓑ ꓠꓽ ꓕꓲ ꓔꓯ ꓝꓲ ꓛꓲ ꓡ ꓪ ꓠꓽ ꓡꓰ ꓝꓲ ꓛꓲ ꓡ ꓝꓲ ꓝꓲ ꓓꓽ ꓣꓳ ꓮꓲ ꓗꓪ ꓢꓲ ꓟ ꓗꓪ ꓛꓲ ꓟ ꓕꓲ ꓟ ꓗꓪ ꓬꓲ ꓠꓬ ꓗꓪ ꓮ ꓠꓬꓲ ꓠꓬꓲ ꓔꓴ ꓠꓬꓲ ꓢꓲ ꓠꓬꓲ ꓗꓪ ꓡꓯ ꓙꓲ ꓝꓮꓲ ꓠꓹ ꓟ ꓠꓹ ꓟ ꓕꓲ ꓗꓪ ꓟꓴ ꓬꓰ꓿ ꓠꓬꓲ ꓔꓴ ꓠꓬꓲ ꓢꓲ ꓠꓬꓲ ꓗꓪ ꓡꓯ ꓙꓲ ꓝꓮꓲ ꓠꓹ ꓟ ꓙꓲ ꓝꓮꓲ ꓠꓹ ꓟ ꓙꓲ ꓝꓮꓲ ꓟ ꓬꓲ ꓟ ꓘꓶ ꓪ ꓠꓬ ꓫꓬ ꓟ ꓠꓹ ꓗꓪ ꓠꓽ ꓟꓲ ꓠꓯ ꓗꓪ ꓐꓯ ꓟ ꓛꓲ ꓙꓳ꓿ LV, ꓖꓴ-ꓛꓲ, ꓫꓬ-ꓠꓯ ꓮ ꓠꓹ ꓟ ꓐꓯ ꓐꓯ ꓟ ꓓꓲ ꓤ ꓠꓹ ꓟ ꓟꓳ ꓟꓳ ꓠꓬꓲ ꓣꓳ ꓐꓯ ꓗꓳ ꓗꓳ ꓬꓲ ꓡꓰ ꓙꓲ ꓡꓰ ꓙꓲ ꓡꓰ ꓬꓲ ꓟ ꓓꓲ ꓤ ꓠꓹ ꓡꓰ ꓫꓴ ꓪ ꓦ ꓙꓳ꓿ ꓟꓶ ꓘꓶ ꓠꓬꓲ ꓔꓯ ꓗꓪ ꓮꓸ ꓙꓵ ꓟ ꓮꓸ ꓙꓵ ꓢꓴ ꓬꓲ ꓑꓶꓸ ꓠꓹ ꓟ꓿ ꓮꓸ ꓙꓵ ꓢꓴ ꓬꓲ ꓑꓶꓸ ꓙꓳ ꓙꓳ꓿ ꓬꓲ ꓗꓪ ꓗꓪ ꓫꓱꓸ ꓡ ꓥ꓿ ꓗꓪ ꓫꓱꓸ ꓡ ꓥ꓿ ꓗꓪ ꓫꓱꓸ ꓗꓪ ꓬꓲ ꓘꓪ ꓔꓳ ꓡ꓿ ꓳ ꓘꓰ꓿ ꓬꓲ ꓘꓪ ꓤ ꓠꓬꓲ ꓞꓳ ꓠꓬꓲ ꓬꓲ ꓠꓹ ꓔ ꓤ ꓔꓲ ꓔꓳ꓿ ꓢ ꓒꓴ ꓗꓲ ꓚꓴ ꓗꓹ ꓔꓳ ꓥ꓿ ꓟꓲ ꓠꓬꓲ ꓤ ꓡꓰ ꓠꓹ ꓔ꓿ ꓮꓲ ꓗꓪ ꓢꓲ ꓟ ꓟ ꓪꓰ ꓗꓴ ꓗꓴ ꓫꓬ ꓟ ꓗꓪ ꓟ ꓓ ꓟ ꓓ ꓟ ꓦ ꓟ ꓓꓰ ꓓꓰ ꓓ ꓟ ꓗꓪ ꓮ ꓫꓵ ꓬꓰ ꓟ ꓬꓰ ꓟ ꓐꓯ ꓓꓳ꓿ ꓐꓯ ꓕꓱ ꓗꓹ ꓮꓲ ꓘꓳ ꓢꓲ-ꓬ-ꓟ ꓗꓪ ꓢꓲ ꓪꓽ ꓐꓯ ꓟ ꓕꓱ ꓠꓬꓲ ꓢꓲ ꓡꓰ ꓜꓴ ꓟ ꓗꓴ ꓫꓵꓽ ꓬꓰ ꓢꓲ ꓜꓴ ꓟ ꓳ꓿ ꓕꓱ ꓟ ꓐꓲ ꓢꓲ ꓟ ꓗꓹ ꓬꓰ ꓐ꓿ ꓮ ꓑ ꓗꓴ ꓗꓪ ꓠꓽ ꓮꓽ ꓙꓵ ꓐꓶ ꓡꓳ ꓛꓳ ꓙꓵ ꓡꓯ꓿ ꓮꓽ ꓙꓵ ꓐꓶ ꓡꓳ ꓙꓵ ꓗꓪ ꓛꓳ ꓙꓵ ꓗꓪ꓿ ꓮ ꓑ ꓗꓴ ꓗꓪ ꓠꓽ ꓡꓯ ꓠꓽ ꓫꓵ ꓔꓯ꓿ ꓮꓲ ꓘꓳ ꓢꓲ-ꓬ-ꓟ ꓗꓪ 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 ꓓꓵ ꓡꓰ ꓗꓪ ꓛꓲ ꓔꓬ꓿ ꓮ ꓠꓹ ꓟꓳ ꓟꓳ ꓐꓲ ꓕꓲ ꓗꓹ ꓛꓲ ꓟ ꓕꓱ ꓟꓶ ꓘꓶ ꓛꓳ ꓙꓲ ꓮꓽ ꓙꓵ ꓐꓶ ꓬꓰ ꓕꓲ ꓗꓪ ꓮꓽ ꓙꓵ ꓫꓵ ꓫꓵ ꓠꓹ ꓓꓴ ꓐꓶ ꓬꓰ꓿ ꓖꓳ ꓢꓯꓸ ꓘꓴ ꓫꓵ ꓟ ꓑ ꓮ ꓐꓬꓱ ꓓꓵ ꓗꓹ ꓓꓴ꓿ ꓮ ꓕꓲ ꓚꓵ ꓚꓵ ꓙꓳ ꓠꓬꓲ ꓮꓲ ꓘꓳ ꓢꓲ-ꓬ-ꓟ꓿ ꓔ ꓠꓬꓲ ꓐꓬ ꓫꓬ ꓗ ꓠ ꓗ ꓠ ꓢꓲ ꓣꓱ ꓔ ꓔꓲ ꓢꓲ ꓣꓱ ꓔꓲ ꓟ ꓚꓰ ꓟ ꓑ ꓓꓵ ꓡ ꓑ ꓓꓵ ꓡ ꓠꓬ ꓖꓳ ꓡꓰ ꓓꓵ ꓢꓲ ꓮ ꓟ ꓓꓲ ꓤ ꓟ ꓘꓶ ꓪ ꓠꓬ ꓫꓬ ꓪ ꓐꓳ ꓟ ꓡꓰ ꓫꓴ ꓪ ꓣꓱ ꓔꓲ ꓙꓳ꓿ ꓪꓰ ꓘꓪ ꓠꓽ ꓠꓲ ꓛꓲ ꓙꓱ ꓓꓵ ꓔꓶ ꓤ ꓪ ꓔꓲ ꓫꓬ ꓦ ꓐꓷ ꓔꓲ꓿ ꓓꓻ ꓢꓲ ꓗꓹ ꓔꓶ ꓤ ꓦ ꓠꓹ ꓙꓲ ꓡꓱ ꓙꓲ ꓡꓱ ꓟꓶ ꓚꓳ ꓡ ꓠꓹ ꓕꓲ ꓙꓱ ꓔ ꓡꓰ ꓗꓷ꓿ ꓚꓲ ꓙꓲ ꓕꓲ ꓙꓲ ꓓꓵ ꓢ ꓠꓲ ꓐꓯ꓿ ꓕꓲ ꓕꓲ ꓗꓪ ꓠꓲ ꓕꓲ ꓚꓳ ꓗꓹ ꓗꓷ ꓓꓵ ꓫꓵ꓿ ꓮ ꓡꓲ ꓠꓴ ꓕꓲ ꓟ ꓚꓳ ꓠꓹ ꓗꓴ ꓢꓯꓼ ꓟ ꓚꓳ ꓠꓹ꓿ ꓮ ꓠꓬ ꓐꓲ ꓠ ꓚꓳ ꓡ꓿ ꓮ ꓟꓶ ꓡꓰ ꓕꓲ ꓗꓪ ꓕꓲ ꓟ ꓚꓳ ꓠꓹ꓿ ꓗꓹ ꓛꓲ ꓗꓹ ꓛꓲ ꓕꓲ ꓫꓬ ꓦꓴ꓿ ꓕꓲ ꓟ ꓠꓽ ꓠꓲ ꓮꓲ ꓘꓳ ꓢꓲ-ꓬ-ꓟ ꓥ ꓢꓲ ꓠꓲ ꓙꓲ ꓙ ꓠꓹ ꓟ ꓢꓴ ꓐꓯ ꓪ ꓡꓰ ꓡꓰ ꓫꓴ ꓪ ꓦꓴ ꓬꓲ ꓕꓲ ꓟ ꓐ꓿ ꓠꓬꓲ ꓟ ꓙꓳ ꓖꓶ ꓓꓵꓽ ꓙ ꓬꓰ ꓟ ꓙꓳ ꓖꓶ ꓮ ꓟ ꓔꓯ ꓓꓵꓽ ꓗꓷ ꓩꓴ ꓡ ꓠꓲ ꓑꓮꓲ ꓗꓪ ꓘꓴ ꓡꓱ ꓬꓰ ꓤ꓿ ꓮ ꓪ ꓖꓶ ꓛꓲ ꓙꓲ ꓙꓲ ꓓꓯ ꓔꓯ ꓙꓳ꓿ ꓮ ꓠ ꓗꓹ ꓗꓹ ꓛꓳ꓿ ꓮ ꓘꓪ ꓡꓱ ꓬꓰ ꓥꓳ꓿ ꓮ ꓘꓪ ꓡꓱ ꓞꓹ ꓠꓬ ꓠꓲ ꓛꓲ ꓡ ꓬꓲ ꓐꓯ ꓢꓲ꓿ ꓮ ꓠ ꓕꓲ ꓗꓪ ꓙꓳ ꓡꓰ ꓛꓲ ꓧꓳ꓿ ꓮ ꓘꓶ ꓙ ꓟ꓿ ꓮ ꓡꓯ ꓘꓶ ꓕꓯ ꓕꓲ ꓩꓴ ꓡ꓿ ꓙꓽ ꓟ ꓓꓰ ꓡꓱ ꓬꓰ ꓥꓳ ꓒ ꓞꓳ꓿ ꓥ ꓙꓱ ꓟꓳ꓿ ꓕꓲ ꓙꓲ ꓕꓲ ꓖꓳ ꓬꓲ ꓖꓳ ꓟ ꓒ ꓠꓲ꓿ ꓮ ꓠꓹ ꓙꓲ ꓙꓲ ꓞꓲ ꓐ ꓠꓬꓲ ꓙꓳ꓿ ꓪꓴꓸ ꓡꓰ ꓟ ꓠꓽ ꓮꓲ ꓘꓴ ꓙꓳ ꓪꓴꓸ ꓦ ꓮ ꓟ ꓓꓯ ꓗꓷ ꓢꓲ ꓡꓯ ꓠꓯ ꓮ ꓟ ꓓꓯ ꓓꓯ ꓬꓰ ꓟ ꓑ ꓠꓬꓲ ꓛꓲ ꓛꓲ ꓤ ꓟ ꓬꓲ ꓘꓪ ꓠꓽ ꓡꓰ ꓮ ꓠꓽ ꓠꓬꓲ ꓠꓬꓲ ꓗꓹ ꓛꓲ ꓫꓬꓹ ꓐ ꓜꓽ ꓜꓽ ꓔꓶ ꓮ ꓘꓪ ꓠꓽ ꓜꓽ ꓔꓶ ꓕꓲ ꓟ ꓠꓽ ꓟ ꓔ ꓪꓴꓸ ꓫꓸ ꓑꓲ ꓟ ꓕꓲ ꓟ ꓪ ꓟ ꓮ ꓠꓽ ꓬꓲ ꓠꓽ ꓕꓲ ꓡꓯꓼ ꓕꓲ ꓙꓳ ꓥ ꓜꓲ ꓐꓯ ꓓꓽ ꓟ ꓥ ꓢꓲ ꓕꓲ ꓓꓲ ꓤ ꓟ ꓠꓽ ꓗꓹ ꓠꓬꓲ ꓗꓹ ꓛꓲ ꓠꓽ ꓗꓴ ꓗꓴ ꓗꓴ꓿ꓕꓲ ꓕꓲ ꓕꓲ ꓓꓲ ꓢ ꓙ ꓕꓲ ꓔꓳ ꓛꓲ ꓪ ꓡꓰ ꓔꓳ ꓗꓪ ꓔꓳ ꓪ ꓙꓳ ꓡꓰ꓿ ꓮ ꓛꓳ꓿ ꓓꓵꓽ ꓟ ꓙꓲ ꓙꓳ ꓗꓪ ꓗꓪ ꓞꓲ ꓙ ꓙꓲ ꓢꓲ ꓬꓰ ꓓꓳ ꓠꓯꓹ ꓢꓲ ꓓꓳ꓿ ꓐꓳ ꓔꓲ ꓗ꓿ ꓗꓴ-ꓛꓲ ꓟ꓿ ꓗꓴ-ꓛꓲ ꓟ꓿ ꓕꓲ ꓡ ꓙꓲ ꓫꓬꓹ ꓪ꓿ ꓪ ꓚꓳ ꓡꓰ ꓙꓰ ꓪ꓿ ꓪ ꓚꓳ ꓡꓰ ꓙꓰ ꓪ꓿ ꓬꓲ ꓢꓯꓼ ꓒꓬꓹ ꓛꓬ ꓪ꓿ ꓪꓴꓸ ꓖꓶ ꓠꓲ ꓠꓯꓸ ꓡꓳꓹ ꓬꓲ꓿ ꓮ ꓠ ꓣꓱꓽ ꓓꓴ ꓠꓬꓲ ꓙꓳ ꓔꓳ ꓛꓲ ꓦ ꓐ ꓖꓶ꓿ ꓬꓲ ꓗ ꓢꓲ ꓓꓴ ꓠꓬ ꓠꓬ ꓐꓬ ꓔꓳ ꓛꓲ ꓦ꓿ ꓟ ꓙꓳ ꓧꓪ ꓡ ꓢꓲ ꓔꓲ ꓗꓪ ꓔꓳ ꓛꓲ ꓠꓴ ꓟ ꓠꓯ꓿ ꓦ꓿ ꓡꓳ ꓟ ꓙꓳ ꓧꓪ ꓡ ꓢꓲ ꓔꓲ ꓔꓳ ꓛꓲ ꓠꓴ ꓟ ꓠꓬ꓿ ꓥ ꓐ ꓓꓴ ꓬꓲ ꓙꓳ ꓟ ꓬꓲ ꓗ ꓢꓲ ꓬꓲ꓿ ꓬꓲ ꓘꓪ ꓓꓰ ꓛꓲ ꓛꓲ ꓓꓳ꓿ ꓬꓲ ꓐ ꓠꓽ ꓪꓴꓸ ꓟ ꓪ ꓡꓰ ꓔꓬ ꓟ ꓠꓴ꓿ ꓮ ꓠꓹ ꓬꓲ ꓐꓰ ꓕꓲ ꓟ ꓠꓽ ꓟꓽ ꓓ ꓞꓲ ꓡꓳꓹ ꓓꓳ ꓬꓲ ꓔ ꓦ ꓟ꓿ ꓬꓲ ꓔꓯ ꓮ ꓠꓬꓲ ꓒꓵꓽ ꓬꓰ ꓦ ꓟ꓿ ꓪꓲ-ꓔ-ꓟꓲ ꓔꓲ ꓟꓲ ꓠꓬꓲ ꓠꓹ ꓪ꓿ ꓦ꓿ ꓪꓲ-ꓔ-ꓟꓲ ꓔꓲ ꓟꓲ ꓣꓳ ꓡ꓿ ꓪꓲ-ꓔ-ꓟꓲ ꓔꓲ ꓟꓲ ꓔ ꓫꓵ ꓔꓶ ꓒ ꓔ ꓫꓵ ꓓꓵ ꓒ ꓡ ꓓꓴ ꓔꓶ꓿ ꓪꓲ-ꓔ-ꓟꓲ ꓔꓲ ꓟꓲ ꓔꓲ ꓟꓳ ꓟꓲ ꓫꓸ ꓟꓲ ꓠꓲ ꓤ ꓟ ꓤ ꓤ ꓠꓯ ꓠꓯ ꓫꓵ ꓫꓵ ꓡꓳ ꓡꓯ ꓔꓲ ꓗꓪ꓿ ꓟꓳ ꓪ ꓡ ꓥꓳ ꓐꓯ ꓓꓳ꓿ ꓟꓳ ꓪ ꓡ ꓥꓳ꓿ ꓔ ꓫꓵ ꓔꓶ ꓒ ꓔꓲ ꓗꓪ ꓡꓳ ꓬꓰ ꓪ꓿ ꓟ ꓠꓽ ꓠꓬ ꓓꓲ ꓙ ꓟ ꓟ ꓓ꓿ ꓪꓴꓸ ꓫꓵꓽ ꓖꓶ ꓟꓽ ꓖꓳ ꓡ ꓠꓹ ꓟꓽ ꓔ ꓟ ꓡꓯ ꓫꓴ ꓖꓶ ꓠꓲ ꓠꓬ꓿ ꓓꓵꓽ ꓓꓵꓽ ꓡꓯ ꓟ ꓪ꓿ ꓖꓳ ꓛꓲ ꓟ ꓟꓸ ꓫꓵꓽ ꓬꓲ ꓓꓴ ꓔꓯ꓿ ꓖꓳ ꓢꓲ ꓟ ꓡꓰ ꓕꓲ ꓗꓪ ꓙꓳ꓿ ꓮ ꓠ ꓫꓴ ꓑꓲ ꓟꓳ ꓟ ꓥ ꓟ ꓕꓲ ꓟ꓿ ꓖꓳ ꓢꓲ ꓟ꓿ ꓕꓲ ꓘꓱ ꓟ ꓥ ꓟ꓿ ꓮ ꓠꓬꓲ ꓔꓴ ꓒꓯꓹ ꓡ ꓓꓴ ꓔꓴ ꓠꓽ꓿ ꓮ ꓠꓬꓲ ꓒꓯꓹ ꓙꓲ ꓐꓯ꓿ ꓕꓲ ꓟ ꓔꓯ ꓞꓹ ꓠꓬꓲ ꓟ ꓔꓯ ꓠꓽ꓿ ꓮ ꓠꓬꓲ ꓠꓬꓲ ꓪꓽ ꓒꓵꓽ ꓙꓳ ꓢ ꓔꓲ꓿ ꓬꓲ ꓛꓳꓽ ꓔꓳ ꓠꓲ꓾ ꓛꓳꓽ ꓔꓳ ꓗꓳ ꓦ꓿ ꓮ ꓠꓲ ꓛꓳꓽ ꓔꓳ ꓗꓳ ꓦ ꓐꓯ ꓟ꓿ ꓥ ꓙ ꓛꓳꓽ ꓔꓳ ꓗꓳ ꓦ ꓐꓯ ꓖꓶ ꓗ ꓡ ꓒ ꓖꓶ ꓕꓲ ꓟꓶ ꓠꓬꓲ ꓔꓳ꓾ ꓕꓲ ꓟꓶ꓾ ꓳ ꓕꓲ ꓟꓶ ꓢ ꓔꓳ ꓡꓲ ꓔꓳ ꓔꓲ ꓗ ꓬꓰ꓿ ꓮ ꓠꓹ ꓠꓬꓲ ꓩꓴ ꓡꓯ꓿ ꓪꓰ ꓠ ꓑꓳ ꓖꓳ ꓖꓳ ꓪꓰ ꓕꓯ ꓮ ꓓꓵꓽ ꓢ ꓙꓳ꓿ ꓞꓳ ꓤ ꓠꓬꓲ ꓣꓳ ꓠꓹ ꓠꓬꓲ ꓫꓵꓽ ꓩꓴ ꓦ ꓓꓰ꓿ ꓥ ꓞꓳ ꓤ ꓠ ꓑꓳ ꓥꓪ ꓮ ꓓꓯ ꓟ ꓠꓴ ꓪ ꓠꓬꓲ ꓡꓳ ꓓꓰ ꓟ ꓪ ꓬꓰ ꓪ ꓔꓯ ꓥꓶ ꓡ ꓥꓶ ꓡ ꓙꓲ ꓙꓽ ꓗ ꓠ ꓔꓳ ꓪ ꓐꓽ ꓔꓯ ꓘꓰ ꓮ ꓘꓰ ꓓꓰ ꓓꓴ ꓔꓴ ꓪ ꓓꓲ ꓕꓯ ꓢꓲ ꓟ ꓓꓰ ꓗꓪ ꓖꓴ ꓦ ꓐꓯ꓿ ꓫꓴ ꓑꓲ ꓟꓳ ꓟ ꓗꓪ ꓗꓹ ꓗꓹ ꓛꓲ ꓪ ꓔꓲ ꓗꓪ ꓮ ꓒꓵꓽ ꓠꓽ ꓡꓰ ꓐꓰ ꓘꓰ ꓘꓰ ꓦꓲ ꓠꓯ ꓡ ꓪ ꓡꓰ ꓖꓴ ꓠꓲ ꓮ ꓢꓲ ꓑ ꓠꓴ ꓐꓰ ꓙꓽ ꓟ ꓓꓰ ꓥꓳ꓿ ꓮ ꓡꓲ ꓔꓲ ꓠꓯ ꓡ ꓪ ꓐꓯ ꓞꓲ ꓕꓲ ꓒꓬꓱ ꓟ ꓒꓬꓱ ꓔꓲ ꓫꓵ ꓔꓳ ꓙꓳ ꓫꓵ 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 ꓟ ꓡꓰ ꓠꓬꓲ ꓗꓹ ꓠꓬꓲ ꓫꓵ ꓘꓴ ꓠꓬꓲ ꓗꓹ ꓠꓬꓲ ꓕꓲ ꓟ ꓒ ꓡꓰ ꓠꓬꓲ ꓓꓳ ꓡꓰ ꓮ ꓠꓬꓲ ꓞꓲ ꓐꓶ ꓠꓽ ꓔ ꓐꓶ ꓛꓬ ꓮ ꓢꓲ ꓮ ꓠ ꓫꓵ ꓔꓯ ꓢ ꓟꓲ ꓟꓲ ꓢꓲ ꓠꓬꓲ ꓪ ꓟ ꓫꓵ ꓘꓴꓸ ꓓꓰ ꓢ꓿ ꓪꓽ ꓪꓽ ꓠꓬꓲ ꓪꓽ ꓗꓪ ꓠꓽ ꓮꓸ ꓒꓵꓽ ꓙꓲ ꓠꓯꓸ ꓠꓹ ꓟ ꓐꓯ ꓮ ꓧꓪ꓿ ꓕꓯ ꓮꓲ-ꓗꓷ-ꓢꓲ-ꓬꓴ ꓟ ꓗꓪ ꓛꓲ ꓡ ꓪ꓿ ꓮ ꓟ ꓠꓽ ꓓꓲ-ꓜ-ꓠꓽ ꓟ ꓔꓯ ꓡꓯꓼ ꓫꓴ ꓔ ꓟ ꓪꓴꓽ ꓫꓬꓼ ꓤ ꓟ ꓟꓽ ꓪ ꓡ ꓠꓹ ꓟꓽ ꓔ ꓪꓽ ꓟ ꓠꓬꓲ ꓠꓬꓲ ꓪꓽ ꓠꓬ ꓫꓬꓹ ꓦꓴ ꓬꓯꓼ ꓪ ꓢꓯ ꓬꓲ ꓡꓴ ꓐꓱ ꓘꓶ ꓕꓯ ꓮ-ꓑꓷ ꓟ ꓢꓲ-ꓔꓳ ꓟ ꓗꓪ ꓕ ꓐꓴ ꓕ ꓛꓲ ꓓꓳ ꓡ ꓖꓶ ꓓ ꓐ ꓮ-ꓑꓷ ꓙꓲ ꓔꓲ ꓬꓰ ꓕꓱ ꓡꓱ ꓓꓳ ꓡ ꓕꓽ ꓬꓲ ꓡꓴ ꓐꓱ ꓟ ꓮꓸ ꓙꓵ ꓡꓳ ꓟ ꓙꓳ ꓗꓪ ꓬꓲ ꓡꓴ ꓐꓱ ꓟ ꓚꓱ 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 ꓛꓱ ꓮ ꓠꓽ ꓠꓬꓲ ꓠꓬꓲ ꓟ ꓠꓬꓲ ꓛꓲ ꓟ ꓕꓲ ꓛꓱ ꓟ ꓠꓬꓲ ꓕꓲ ꓘꓪ ꓠꓲ ꓢꓳ ꓡ ꓕꓽ ꓠꓬꓲ ꓐꓯ ꓦ ꓓꓰ ꓢ ꓔꓶ ꓡ ꓬꓰ ꓔꓳ ꓕꓲ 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 ꓗꓷ ꓗ ꓛꓬ ꓟ ꓡꓯꓼ ꓫꓵ like and follow ꓬꓲ ꓩꓴ ꓡꓰ ꓟ ꓡꓯꓼ ꓫꓵ ꓓꓵꓽ ꓟ ꓩꓴ ꓡ ꓠꓲ ꓬꓳ ꓟꓽ ꓖꓲ ꓪ ꓢꓴ ꓖꓶ ꓕꓱ ꓟ ꓔꓯ ꓛꓳꓽ ꓗ ꓟꓽ ꓥ꓿ ꓖꓲ ꓪ ꓢꓴ ꓖꓶ ꓠꓲ ꓡꓯꓼ ꓫꓵ ꓖꓲ ꓗ ꓡꓯ ꓙꓲ ꓙꓲ ꓕꓱ ꓢꓲ ꓣꓱꓽ ꓤ ꓔꓲ ꓔꓶ ꓦꓴ ꓠꓬꓲ ꓦꓲ ꓓꓵ ꓕꓱ ꓟ ꓠꓯꓹ ꓓꓵ ꓓꓰ ꓢ ꓟ ꓠꓬꓲ ꓠꓬꓲ ꓗꓪ ꓠꓬꓲ ꓕꓲ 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 ꓠꓬꓲ ꓕꓲ ꓢ ꓕꓲ ꓙꓳ ꓢꓲ ꓐꓽ ꓠꓬꓲ ꓢ ꓕꓲ ꓗꓪ ꓗꓪ ꓓꓯ ꓚ ꓐꓯ ꓡꓲ ꓕꓲ ꓗ ꓬꓰ ꓟ ꓙꓳ ꓙꓳ ꓙꓳ꓿ ꓮ ꓛꓲ ꓔꓯ ꓠꓬ ꓑ ꓮ ꓙꓰ ꓐꓷ ꓓꓴ ꓩꓴ ꓡ ꓙꓳ ꓟ ꓘꓶ ꓛꓳ ꓙꓳ ꓔ ꓙꓳ ꓙꓳ ꓗꓪ ꓮ ꓙꓳ ꓟ ꓞꓹ ꓘꓴ ꓓꓯ ꓓꓴ ꓟ ꓮ ꓕꓽ ꓗꓪ ꓖꓲ ꓠꓯ ꓕꓲ ꓡꓰ ꓡꓯꓼ ꓫꓵ ꓖꓲ ꓡꓯꓼ ꓫꓵ ꓠꓽ ꓠꓯ ꓮ ꓡꓲ ꓐꓯ ꓢꓲ ꓥ ꓕꓲ ꓗꓪ ꓕꓲ ꓖꓲ ꓙꓳ ꓟ ꓠꓬꓲ ꓘꓪ ꓗꓷ ꓛꓲ ꓙꓱ ꓮ ꓔꓯ ꓓꓵꓽ ꓢꓲ ꓠꓽ ꓔ ꓛꓲ ꓙꓱ ꓓꓵꓽ ꓢꓯꓼ ꓮꓲ ꓘꓶꓸ ꓟ ꓗꓪ ꓕꓲ ꓠꓽ ꓚꓱꓹ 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 ꓫꓬꓹ ꓥꓪ ꓠꓯ ꓞꓳ ꓤ ꓫꓱꓹ ꓓꓴ ꓖꓶ ꓠꓲ ꓮ ꓡꓲ ꓤꓲ ꓠꓲ ꓫꓬꓹ ꓤ ꓟꓲ ꓢꓴ ꓐꓴ ꓞꓳ ꓤ ꓖꓲ ꓗꓹ ꓓꓴ ꓕꓲ ꓡꓰ ꓖꓲ ꓗꓹ ꓓꓴ ꓕꓲ ꓫꓬꓹ ꓗꓹ ꓙꓱ ꓛꓲ ꓔꓯ ꓫꓱꓹ ꓗꓹ ꓮ ꓟ ꓓꓯ ꓓꓴ ꓫꓬꓹ ꓗꓹ ꓞꓳ ꓤ ꓢꓲ ꓠꓲ ꓟ ꓓꓯ ꓪ ꓥ ꓓꓯ ꓙ ꓟ ꓟ ꓕꓯ ꓟ ꓘꓶꓽ ꓡꓰ ꓕꓲ ꓪ ꓔꓯ ꓟ ꓠꓬꓲ ꓟꓳꓻ ꓡꓰ ꓞꓲ ꓞꓲ ꓟꓳ ꓟ ꓠꓳ ꓠꓬꓲ ꓟ ꓡ ꓕꓲ ꓫꓵꓽ ꓞꓲ ꓡ ꓐꓯ ꓟꓶ ꓞꓲ ꓛꓲ ꓡꓯ ꓕꓽ ꓗꓹ ꓠꓬꓲ ꓟꓳꓻ ꓡꓳ ꓬꓰ ꓠꓳ꓿ ꓮ ꓘꓰ ꓛꓲ ꓙꓲ ꓓꓵꓽ ꓡꓯ ꓗꓪ ꓩꓴ ꓢꓲ ꓓꓴ ꓡꓯ ꓥ ꓡꓯ꓿ ꓕꓯ ꓕꓲ ꓟ ꓔꓯ ꓓꓵꓽ ꓟ ꓗꓪ ꓢꓯꓼ ꓕꓯ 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 ꓠꓬꓲ ꓗꓪ ꓠꓬꓲ ꓣꓳ ꓣꓳ ꓧꓳ ꓠꓬꓹ ꓟ ꓕꓲ ꓟ ꓫꓵ ꓘꓴ ꓠꓯ ꓧꓪ ꓧꓳ ꓙꓳ ꓛꓬ ꓟ ꓪꓴꓸ ꓟ ꓠꓽ ꓫꓵ ꓢꓷꓸ ꓡꓰ ꓓꓴ ꓢꓲ ꓟꓳ ꓕꓳ ꓠꓬꓲ ꓠꓬꓲ ꓧꓪ ꓠꓬ ꓫꓵ ꓢꓲ ꓟꓳ꓿ ꓕꓳ ꓡꓳ ꓖꓳ ꓗꓪ ꓓꓵꓽ ꓡꓰ ꓠꓯ ꓗꓷ꓿ ꓠꓬ ꓕꓲ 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 ꓟ ꓔꓯ ꓪ ꓡꓳ ꓖꓳ ꓟ ꓥ ꓟ ꓮꓲ ꓗꓷ ꓢꓲ ꓮꓲ ꓗꓷ ꓢꓲ ꓕꓲ ꓕꓲ ꓟ ꓟ ꓠꓬꓲ ꓓꓵꓽ ꓙꓳ ꓡꓳꓹ ꓓꓴ ꓟ ꓮ ꓠꓹ ꓟ ꓒ ꓠꓬ ꓠꓬꓲ ꓐꓬ ꓓꓵꓽ ꓗꓪ ꓐ ꓡꓰ ꓥ ꓖꓶ ꓓꓵꓽ ꓡ꓿ ꓮ ꓐꓯ ꓔ ꓐꓳ ꓓꓵꓽ ꓢ ꓠꓲ ꓟ ꓑ ꓡꓯ ꓫꓵ ꓓꓰ ꓓꓵꓽ ꓟ ꓩꓴ ꓡ ꓠꓲ ꓟ ꓘꓰ ꓪ ꓧꓪ ꓧꓪ ꓟ꓿ ꓕꓲ ꓑ ꓕꓲ ꓘꓪ ꓮꓲ ꓗꓴꓸ ꓢꓲ ꓬꓲ ꓐꓽ ꓗꓪ ꓚꓬꓴ ꓚꓬꓴ ꓬꓲ ꓘꓪ ꓧꓶ ꓡꓲ ꓬꓰ ꓥ ꓟ꓿ ꓮ ꓡꓯ ꓫꓵ ꓓꓵꓽ ꓩꓴ ꓡ ꓠꓲ ꓟ꓿ ꓮ ꓠꓹ ꓐꓬ ꓐꓬꓳ ꓞꓹ ꓡꓳ ꓠꓲ ꓟꓶ ꓚꓴ ꓚꓴ ꓔ ꓧꓪ ꓠꓲ ꓐꓬ꓿ ꓕꓲ ꓠꓽ ꓘꓰ ꓟ ꓗꓪ ꓙꓳ ꓠꓽ ꓘꓰ ꓟ꓿ ꓕꓲ ꓟ ꓠꓽ ꓐꓯ ꓟ ꓮ ꓠꓹ ꓕꓲ ꓗꓪ ꓟ ꓔ ꓟꓳ ꓡꓳ ꓬꓲ ꓕꓲ ꓠꓬ ꓟ꓿ ꓥ ꓠꓹ ꓐ ꓢ ꓩꓴ ꓟ ꓥ ꓠꓲꓹ ꓫꓵ ꓓꓽ ꓟ ꓐꓹ ꓟ ꓥ꓿ ꓕꓲ ꓫꓵ ꓟ ꓠꓲꓹ ꓫꓵ ꓥ꓿ ꓮ ꓠꓬꓲ ꓒꓵꓽ ꓠ ꓠꓬꓲ ꓠꓬꓲ ꓡꓰ ꓐꓯ꓿ ꓕꓲ ꓠꓬꓲ ꓟ ꓬꓲ ꓮ ꓠꓬꓲ ꓒꓵꓽ ꓟ ꓪꓴꓸ ꓔꓲ ꓪꓴꓸ ꓪ ꓬꓰ ꓠꓴ꓿ ꓥꓳ ꓐꓯ꓿ ꓬꓰ ꓔꓲ ꓬꓰ꓿ ꓮ ꓠꓽ BMW ꓟ꓿ ꓠꓬꓲ ꓒꓯꓹ ꓒꓴ ꓠꓬꓲ ꓞꓲ ꓢꓯꓹ꓾ ꓠꓬꓲ ꓞꓲ ꓠꓬꓲ ꓢꓯꓹ ꓥ ꓐ꓿ ꓠꓬꓲ ꓞꓲ ꓠꓬꓲ ꓢꓯꓹ꓿ ꓠꓬꓲ ꓞꓲ ꓠꓬꓲ ꓢꓯꓹ ꓐꓯ ꓡꓲ ꓞꓲ ꓢꓯꓹ ꓛꓲ ꓗꓹ ꓪꓴꓸ ꓖꓳ ꓗꓷ ꓬꓰ꓿ ꓡꓲ ꓞꓲ ꓢꓯꓹ ꓡ ꓗꓪ꓿ ꓗꓸ ꓡ ꓒꓴ ꓠꓯ꓿ ꓕꓲ ꓕꓲ ꓬꓲ ꓠꓲꓹ ꓫꓵ ꓓꓴ ꓟ ꓟꓲ-ꓠꓲ ꓮꓲ-ꓡꓲ-ꓕꓲ ꓟ꓿ ꓬꓲ ꓑꓮꓲ ꓟꓶ ꓞꓹ ꓘꓶꓸ ꓞꓹ ꓐꓴ ꓓꓴ ꓛꓲ ꓛꓲ ꓕꓲ ꓗꓶꓸ ꓓꓴ ꓬꓰ ꓢꓴ ꓟ ꓛꓲ ꓛꓲ꓿ By scanning the QR code for both camera, allowing QR scanner ꓗꓪ ꓕꓲ ꓗꓶꓸ ꓓꓴ ꓗꓪ ꓢꓲ ꓠꓲ ꓥ ꓟ ꓓꓰ ꓕꓲ ꓟ ꓠꓲ ꓜꓽ ꓜꓽ ꓢ ꓟ ꓜꓽ ꓫꓵ ꓜꓽ ꓙꓲ ꓪꓴꓽ ꓔꓶꓸ ꓜꓽ ꓔꓶꓸ ꓢꓲ ꓢꓲ ꓟ꓿ꓟꓳꓸ ꓠꓬꓲ ꓗꓪ ꓠꓬꓹ ꓢꓲ ꓢꓲ ꓪꓴꓽ ꓢꓲ꓿ ꓜꓽ ꓜꓽ ꓔꓶꓸ ꓟꓴꓽ ꓘꓴ ꓜꓲ ꓜꓲ ꓗꓪ ꓐ ꓓꓳ꓿ ꓮ ꓠꓯ ꓢꓲ ꓢꓲ ꓬꓲꓼ ꓔꓯ ꓓꓳ ꓓꓳ ꓢꓲ ꓠꓲ ꓑ ꓠꓲ ꓡ ꓬꓰ ꓥꓳ꓿ ꓢꓲ ꓢꓲ ꓠꓽ ꓟꓽ ꓞꓹ ꓪ ꓡꓰ ꓟ ꓔꓯ ꓓꓳ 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 ꓡꓰ ꓪꓳ ꓤ ꓟ ꓫꓵꓽ ꓢꓲ ꓪꓽ ꓡꓰ ꓪꓳ ꓠꓬꓲ ꓐꓲ ꓫꓵꓽ ꓔꓬ ꓕꓲ ꓮ ꓡꓲ ꓕꓲ ꓟꓬꓱꓽ ꓡꓰ ꓡꓲ ꓖꓶ ꓒꓵꓽ ꓠꓯꓸ ꓔ ꓟ ꓕꓲ ꓗꓪ ꓔꓯ ꓕꓯ ꓛꓳ ꓡꓰ ꓖꓶ꓿ ꓪꓴꓽ ꓙꓳ ꓪ ꓡꓰ ꓐꓯ꓿ ꓜꓽ ꓫꓵꓽ ꓜꓽ ꓙꓲ ꓓꓰ ꓕꓲ ꓘꓪ ꓗꓷ ꓔꓬ ꓟ ꓛꓲ ꓡꓱ ꓟ ꓛꓲ ꓡꓱ ꓖꓪ ꓚ ꓓꓴ ꓖꓪ ꓪꓴꓽ ꓫꓵꓽ ꓐꓯ ꓖꓴ ꓟꓽ ꓓ꓿ ꓖꓪ ꓪꓴꓽ ꓜꓽ ꓦꓲ ꓠꓬꓲ ꓠꓬꓲ ꓜꓽ ꓧꓹ ꓓꓴ ꓫꓵꓽ ꓐꓯ ꓖꓴ ꓟꓽ ꓓ ꓟ ꓠꓽ ꓮꓸ ꓫꓵ ꓟꓲ ꓗꓪ ꓮ ꓡꓲ ꓗꓪ ꓐꓰ ꓟꓽ ꓓ ꓟ ꓕꓯ ꓟꓲ ꓗꓪ ꓠꓽ ꓕꓯ ꓥꓪ ꓕꓲ ꓟ ꓔꓯ ꓓꓰ ꓐꓯ ꓓ ꓟ ꓔꓯ ꓕꓲ ꓮ ꓔꓯ ꓠꓲ ꓞꓳ ꓙꓳ ꓤ ꓢꓲ ꓔꓲ ꓙꓳ ꓟ ꓥ ꓠꓴ ꓕꓲ ꓡꓰ ꓙꓲ ꓚꓴ ꓗ ꓠ ꓗ ꓡ ꓗ ꓡ ꓬꓲ ꓕꓲ ꓡꓰ ꓓꓵꓽ ꓟ ꓗ ꓕꓲ ꓡꓰ ꓫꓵꓽ ꓙꓳ ꓥ ꓐꓰ ꓓꓴ ꓟ ꓓꓰ ꓔꓬ ꓟ ꓕꓲ ꓮ ꓟꓳ ꓠꓬꓲ ꓣꓳ ꓪꓴꓸ ꓠꓬꓹ ꓪ ꓟꓳ ꓙꓳ ꓙꓳ ꓠꓬꓲ ꓘꓳ ꓡ ꓠꓹ ꓪ ꓑ ꓕꓲ ꓓꓳ ꓬꓰ ꓥꓳ꓿ ꓬꓲ ꓛꓲ ꓔꓬ ꓖꓶ ꓕꓲ ꓫꓬꓹ ꓦꓴ ꓬꓰ ꓠꓯ ꓠꓬꓲ ꓮ ꓠꓯ ꓟꓽ ꓡ ꓟꓽ ꓡꓲ ꓕꓲ ꓫꓬꓹ ꓦ ꓕꓽ ꓙꓰ ꓕꓲ ꓬꓲ ꓞꓲ ꓫꓬꓹ ꓗꓴ ꓔ ꓢꓴ꓿ ꓮꓽ ꓙꓵ ꓚꓱꓹ ꓟ ꓠꓽ ꓢꓯꓼ ꓟ ꓟꓶ ꓫꓬꓹ ꓟ ꓟ ꓙꓳ꓿ ꓮ ꓗꓪ ꓬꓲ ꓞꓲ ꓡ ꓠꓬꓲ ꓠꓬꓲ ꓗꓪ ꓮ ꓗꓪ ꓙꓳ ꓞꓲ ꓢꓴ ꓡꓰ ꓢꓲ ꓬꓲ ꓕꓯ ꓠꓬꓲ ꓐꓲ ꓫꓵ ꓦ ꓬꓲ ꓗꓪ ꓠꓬꓲ ꓐꓲ ꓥ ꓐꓲ ꓫꓵ ꓦ ꓕꓯ ꓟ ꓓꓬ ꓦ ꓛꓲ ꓔꓬ ꓢꓴ ꓙꓳ ꓠꓽ ꓠꓬꓲ ꓠꓬꓲ ꓘꓶꓻ ꓠꓬꓲ ꓘꓶꓻ ꓗꓹ ꓔ ꓠꓬꓲ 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 ꓐ ꓠꓬꓲ ꓗꓷ ꓘꓶꓻ ꓙꓲ ꓡꓰ ꓙꓽ ꓙꓽ ꓚꓲ ꓫꓬ ꓦ ꓛꓲ ꓔꓬ ꓡꓰ ꓮꓸ ꓙꓵ ꓠꓽ ꓬꓲ ꓫꓵꓻ ꓝꓲ ꓤ ꓠꓽ ꓟ ꓔꓯ ꓮꓸ ꓙꓵ ꓓꓰꓽ ꓢ ꓫꓬꓹ ꓦ ꓐꓯ ꓡ ꓚ ꓠꓹ ꓔꓯ ꓟ ꓔꓯ ꓮ ꓞꓳ ꓔꓯ ꓙꓳ ꓟ ꓟꓶ ꓬꓲ ꓠꓬꓹ ꓟ ꓙꓳ ꓛꓲ ꓔꓯ ꓕꓲ ꓚ ꓙꓳ ꓡꓰ ꓐꓯ ꓮ ꓠꓽ ꓣꓳ-ꓡꓯ-ꓢ ꓟ ꓔꓲ ꓗꓪ ꓙꓳ ꓡꓰ ꓗꓹ ꓡꓯ ꓐꓲ ꓘꓰ ꓘꓰ ꓠꓯ ꓔ ꓡꓳ ꓟ ꓠꓽ ꓡꓰ ꓕꓲ ꓢꓲ ꓟ ꓕꓯ ꓒꓴ ꓕꓲ ꓟꓶ ꓙꓳ ꓗ ꓐꓴ ꓒꓯꓹ ꓞꓲ ꓙꓳ ꓗꓪ ꓕꓲ ꓢꓲ ꓕꓲ ꓟꓶ ꓕꓲ ꓑ ꓥ ꓠꓲ ꓓꓳ ꓬꓰ ꓥꓳ ꓚꓲ ꓞꓳ ꓙꓽ ꓬꓲ ꓪꓽ ꓕꓳ ꓡ ꓢꓴ ꓓꓴ ꓠꓲ ꓕꓲ ꓚꓴ ꓠꓬ ꓬꓲ ꓐꓽ ꓙꓽ ꓞꓹ ꓕꓲ ꓑ ꓞꓹ ꓞꓹ ꓗ ꓡ ꓥꓳ ꓬꓲ ꓐꓽ ꓓꓴ ꓠꓬ ꓕꓲ ꓡꓰ ꓮ ꓑ ꓠꓽ ꓮꓲ ꓗꓹ ꓫꓬꓹ ꓐꓰ ꓥꓳ ꓟ ꓗꓪ ꓬꓲ ꓕꓲ ꓓꓳ ꓬꓰ ꓥꓳ ꓬꓲ ꓐꓽ ꓕꓲ ꓞꓳ ꓮ ꓠꓽ ꓬꓲ ꓒ ꓪ ꓠꓬ ꓗꓪ ꓒ ꓡ ꓠꓽ ꓫꓬꓹ ꓦ ꓐꓴ ꓡꓰ ꓕꓲ ꓑ ꓡꓯ ꓡꓯ ꓒꓯꓹ ꓔꓯ ꓙꓳ꓿ ꓮ ꓠꓽ ꓖꓳ ꓗꓪ ꓖꓳ ꓗꓪ ꓕꓲ ꓫꓬꓹ ꓟ ꓕꓲ ꓟ ꓟ ꓕꓲ ꓫꓵ ꓮ ꓕꓲ ꓟ ꓗꓷ ꓕꓲ ꓢ ꓕꓲ ꓥ꓿ ꓮ ꓛꓬ ꓬꓲ ꓠꓽ ꓠꓲ ꓞꓳ ꓤ ꓪ ꓠꓬꓲ ꓡ ꓧ ꓡ ꓡ ꓕꓲ ꓟ ꓗꓴ ꓔꓲ ꓔꓲ ꓡ ꓪ ꓟ ꓕꓲ ꓦ ꓮ ꓠꓽ ꓐꓲ ꓗꓹ ꓓ ꓟ ꓚꓳ ꓡꓳ ꓚꓳ ꓡꓳ ꓛꓳ ꓗꓹ ꓠꓬꓲ ꓕꓲ ꓟ ꓕꓲ ꓟ ꓕꓲ ꓕꓲ ꓤ ꓐ꓿ ꓮ ꓢꓲ ꓒ ꓕꓲ ꓕꓲ ꓟ ꓛꓲ ꓔꓲ ꓗ ꓬꓰ ꓛ꓿ ꓮ ꓢꓲ ꓒ ꓕꓲ ꓠꓬꓲ ꓕꓲ ꓗ ꓬꓰ ꓛ ꓢꓳ ꓠꓬꓲ ꓬꓲ ꓪꓽ ꓟꓬꓱ ꓛꓲ ꓔꓬ ꓕꓲ ꓕꓲ ꓣꓳ꓿ ꓮ ꓢꓳ ꓣꓳ ꓛꓳ ꓓꓴ ꓠꓬꓲ ꓕꓲ ꓗ ꓬꓰ ꓛ꓿ ꓣꓳ ꓛꓳ ꓓꓴ ꓟ ꓑꓶ ꓟ ꓗꓳ ꓗꓪ ꓗ ꓬꓰ ꓛ ꓡ ꓗꓪ꓿ ꓬꓲ ꓪꓽ ꓖꓶ ꓕꓲ ꓘꓪ ꓘꓶꓸ ꓢꓯꓼ ꓢ ꓢꓲ ꓡꓳ ꓫꓵꓽ ꓥꓪ ꓐꓶ ꓓꓴ ꓛꓲ ꓙꓲ ꓓꓵꓽ ꓔꓯ ꓢꓲ ꓓꓵꓽ ꓔꓯ ꓗꓹ ꓕꓯ ꓠꓬꓹ ꓢꓲ ꓓꓵꓽ ꓢꓲ ꓓꓵꓽ ꓗꓪ ꓢꓲ ꓓꓵꓽ ꓢꓲ ꓓꓵꓽ ꓮ ꓡꓲ ꓐꓯ ꓠꓽ ꓓꓵꓽ ꓗꓹ ꓓꓴ ꓙꓳˍ ꓟ ꓮ ꓐꓯ ꓠꓲ ꓕꓲ ꓑ ꓠꓲ Facebook Live ꓕꓲ ꓘꓶꓸ ꓬꓲ ꓩꓴ ꓡ ꓠꓲ ꓕꓲ ꓑ ꓕꓲ ꓘꓶꓸ ꓕꓲ ꓡ ꓬꓰ ꓥꓪ ꓕꓲ ꓟ ꓕꓲ ꓮ-ꓫꓬ-ꓔꓲ ꓗꓪ ꓮ-ꓫꓬ-ꓔꓲ ꓮ-ꓫꓬ-ꓔꓲ ꓕꓲ ꓟ ꓕꓲ ꓙꓲ ꓡ ꓗꓹ ꓬꓰ ꓥꓪ ꓟ ꓮ ꓡꓯ ꓮ-ꓫꓬ-ꓔꓲ ꓡ ꓡ ꓓ ꓕꓲ ꓒꓲ ꓓꓳ ꓓ ꓕꓲ ꓒꓲ ꓪ ꓬꓰ ꓠꓬꓲ ꓙꓲ ꓟꓳ ꓟꓳ ꓙꓲ ꓠꓬ ꓬꓲ ꓐ ꓠꓽ ꓟ ꓓꓰ ꓟꓳ ꓞꓹ ꓕꓲ ꓠꓯ ꓓꓰ ꓛꓳ ꓙꓲ ꓐꓶ ꓛꓲ ꓪ ꓑ ꓠꓲ ꓮ ꓖꓶ ꓠꓲ ꓞꓳ ꓙ ꓟꓳ ꓠꓬ ꓢ ꓟ ꓙꓲ ꓮ ꓓ ꓓ ꓓ ꓖꓲ ꓡꓳ ꓟ ꓬꓲ ꓐꓯ ꓘꓪ ꓜꓲ ꓛꓲ ꓟ ꓙꓳ ꓮ ꓙꓲ ꓟꓳ ꓠꓬ ꓡ ꓙꓲ ꓡꓳ ꓬꓳ ꓮ ꓘꓪ ꓖꓶ ꓮ ꓒꓲ ꓡ ꓒꓲ ꓡ ꓪ ꓬꓲ ꓐꓰ ꓙ ꓡꓰ ꓖ ꓔꓲ ꓑ ꓠꓽ ꓠꓬꓲ ꓓꓰ ꓢ ꓟ ꓓꓰ ꓣꓳ ꓟ ꓟꓲ ꓦꓲ ꓪ ꓮ ꓪꓰ ꓫꓵ ꓗꓷ ꓓꓳ ꓠꓲ ꓮ ꓐꓯ ꓡꓰ ꓐꓯ ꓟꓴ ꓞꓹ ꓕꓲ ꓠꓯ ꓓꓳ ꓠꓲ ꓮ ꓢ ꓑ ꓡ ꓕꓲ ꓙꓲ ꓝꓮꓲ ꓩꓴ ꓠꓬ ꓙ ꓮ ꓛꓲ ꓡ ꓪ ꓡ ꓪ ꓡ และรถไฟฟ้า BTS Icon Siam Shuttle Boat and BTS ꓕꓲ ꓛꓳ ꓠꓲ ꓙꓲ ꓡꓳ ꓐꓯ ꓖꓬ ꓡꓳ ꓛꓳ ꓦꓲ ꓕꓲ ꓦꓲ ꓪ ꓠꓽ ꓞꓳ ꓙꓳ ꓟ ꓠꓬꓲ ꓢꓲ ꓠꓲ ꓬꓲ ꓢꓲ ꓒ ꓖꓶ ꓔꓴ ꓗꓪ ꓔꓶ ꓞꓲ ꓫꓵ ꓮ ꓠꓲ ꓗ ꓘꓶ ꓙꓳ ꓔ ꓮ ꓟꓯ ꓠꓬꓲ ꓮ ꓗꓴ ꓕꓲ ꓡꓰ ꓛꓲ ꓛꓲ ꓫꓵ ꓕꓲ ꓕꓲ ꓪ ꓠꓬꓲ ꓕꓲ ꓘꓰ ꓡꓰ ꓗ ꓧꓳ ꓙꓳ ꓟ ꓙꓳ꓿ ꓠꓲ ꓢ ꓔꓳ ꓮꓸ ꓫꓵ ꓕꓲ ꓗꓪ ꓛꓲ ꓪ꓿ ꓕꓲ ꓑ ꓕꓲ ꓣꓳ ꓟ ꓔꓶ ꓕꓲ ꓢꓲ ꓠꓲ ꓚ ꓡꓳ ꓬꓰ ꓪ ꓚ ꓓꓴ ꓗꓪ ꓪ ꓡ ꓬꓰ ꓢꓲ ꓢꓲ ꓔ ꓮꓸ ꓫꓵ ꓕꓲ ꓟ ꓔꓯ ꓫꓵꓸ ꓡ ꓟ ꓣꓳ ꓓꓰ ꓟ ꓥ ꓟ ꓕꓯ ꓮ ꓟ ꓫꓵꓸ ꓗ ꓡ ꓟ ꓕꓲ ꓗꓪ ꓠꓬꓲ ꓐꓲ ꓡꓰ ꓠꓬꓲ ꓗꓪ ꓠꓬ ꓟꓴ ꓗꓴ ꓙꓲ ꓙ ꓟ ꓮ ꓑ ꓮ ꓫꓵ ꓕꓲ ꓗꓪ ꓙꓳ ꓡ ꓗꓪ ꓙꓲ ꓡ ꓥ ꓢꓴ ꓟ ꓒ ꓪ ꓠꓬꓲ ꓢꓲ ꓠꓹ ꓗꓹ ꓓꓴ ꓟ ꓠꓽ ꓗꓪ ꓛꓳ ꓢꓴ ꓠꓽ ꓪꓴꓽ ꓓꓰ ꓠꓬ Walking in the crowded street, listening to my own heartbeat. ꓢꓴ ꓟꓯ ꓠꓬ ꓚ ꓗꓪ ꓠꓬꓲ ꓫꓬ ꓟ ꓗꓪ ꓟ ꓮꓸ ꓫꓵ ꓕꓲ ꓗꓪ ꓛꓲ ꓪ ꓤ ꓤ ꓢ ꓚ ꓟ ꓒꓴ ꓗꓷ ꓤ ꓓꓴ ꓟ ꓓꓰ ꓮ ꓠꓹ ꓠꓬꓲ ꓟ ꓠꓽ ꓞꓹ ꓒꓴ ꓟ ꓡꓰ ꓫꓬ ꓮ ꓠꓱ ꓠꓱ ꓔ ꓬꓰ ꓢꓴ ꓦꓬꓼ ꓠꓬꓲ ꓔꓯ ꓬꓲ ꓒꓯꓼ ꓔꓶ ꓠꓯ ꓙꓵꓽ ꓢꓲ ꓠꓲ ꓖꓬ ꓓꓴ ꓔꓲ ꓫꓵꓽ ꓟ ꓟ ꓥ꓿ ꓕꓱ ꓡꓲ ꓮ ꓠꓱ ꓔ ꓓꓲ ꓡꓲ ꓓꓲ ꓡꓲ ꓞꓳ ꓓꓴ ꓟ ꓥꓪ ꓞꓳ ꓓꓴ ꓟ ꓚꓲ ꓟꓶ ꓓꓴ ꓛꓬ ꓥꓳ ꓬꓰ ꓐꓳ꓿ ꓮꓸ ꓫꓵ ꓕꓲ ꓕꓱ ꓡꓲ ꓠꓽ ꓩ ꓫꓵ ꓙꓳ꓿ ꓕꓱ ꓗꓪ ꓙꓳ ꓠꓹ ꓢꓴ ꓟ ꓟꓲ ꓦꓲ ꓠꓹ ꓢꓴ ꓟ ꓕꓱ ꓢꓴ ꓙꓳ ꓟ ꓢꓴ ꓙꓽ ꓚꓬ ꓢꓴ ꓙꓽ ꓟ ꓥ꓿ ꓮ ꓠꓹ ꓠꓵ ꓠꓵ ꓔ ꓐꓱ ꓮ ꓠꓵ ꓠꓵ ꓔ ꓪ ꓚꓲ ꓟꓶ ꓓꓴ ꓛꓬ ꓥꓳ ꓬꓰ ꓐ꓿ ꓚꓲ ꓓꓰ ꓢꓲ ꓡꓯ꓿ ꓮ ꓠꓵ ꓠꓵ ꓞꓳ ꓙ ꓕꓲ ꓣꓳ꓿ ꓮ ꓠꓵ ꓠꓵ ꓡ ꓫꓸ ꓟꓳ ꓡꓳ ꓟ ꓕꓯ꓿ ꓕꓲ ꓟ ꓠꓽ ꓘꓳ-ꓩꓲ ꓡꓯ꓿ ꓕꓲ ꓡꓰ ꓖꓳ ꓙꓳ ꓐ꓿ ꓡꓲ ꓒ ꓟ ꓡꓲ ꓟ ꓠꓽ ꓪ ꓫꓵꓽ ꓚ ꓙꓳ ꓬꓲ ꓒꓯꓼ ꓔꓶ ꓤ ꓖꓬ ꓓꓴ ꓫꓵꓽ ꓐ ꓠꓬꓲ꓿ ꓮ ꓐꓯ ꓟ ꓜꓲꓽ ꓟ ꓜꓲꓽ ꓑꓶꓸ ꓠꓽ꓿ ꓮ ꓠꓽ ꓬꓲ ꓪꓽ ꓖꓶ ꓢꓯꓸ ꓢꓸ ꓫꓵꓽ ꓟ꓿ ꓟ ꓓ ꓐꓯ ꓛꓱꓹ ꓟ ꓖꓳ ꓣꓳ ꓑ꓿ ꓮ ꓡꓯ ꓮ ꓫꓵꓽ ꓥ꓿ ꓮ ꓫꓵꓽ ꓕꓲ ꓗꓪ꓿ ꓮ ꓫꓵꓽ ꓡꓰ꓿ ꓮ ꓡꓯ ꓠꓲꓹ ꓡꓰ ꓳ ꓖꓳ꓿ ꓗꓳ ꓲ-ꓓꓲ-ꓬ ꓟ ꓗꓳ ꓙꓰ ꓒꓱ ꓡꓰ꓿ ꓔ ꓓꓳ ꓮ-ꓩꓵ-ꓣꓲ-ꓗ꓿ ꓮ ꓠꓽ ꓐꓯ ꓗꓳ ꓗꓪ ꓖꓶ ꓠꓲ ꓕꓲ ꓡꓲ ꓫꓵꓽ ꓕꓲ ꓙꓳ ꓐꓯ ꓡꓯ ꓐꓯ ꓓꓴ ꓟ ꓕꓲ ꓮꓸ ꓫꓵ ꓕꓲ ꓦ ꓕꓲ ꓗꓪ ꓞꓳ ꓤ ꓟ ꓤ ꓢꓴ ꓓꓳ ꓗꓪ ꓜꓳꓽ ꓢꓲ ꓠꓲ ꓕꓲ ꓡꓲ ꓜꓳꓽ ꓗ ꓖꓰ ꓜꓽ ꓗ ꓖꓰ ꓟꓴꓽ ꓖꓳ ꓒꓴ ꓗ ꓖꓰ ꓮ ꓠꓱ ꓠꓱ ꓓꓲꓽ ꓙꓽ ꓢꓴ ꓥ ꓟ ꓐꓲ ꓪꓽ ꓢꓴ ꓟ ꓮ ꓠꓱ ꓠꓱ ꓐꓲ ꓪꓽ ꓢꓴ ꓔꓴ ꓔꓲ ꓕꓲ ꓓꓵꓽ ꓗꓪ ꓪꓽ ꓠꓬꓲ ꓖꓶ ꓠꓲ ꓛꓲ ꓙꓲ ꓬꓰ ꓛꓲ ꓙꓲ ꓓꓵꓽ ꓢꓴ ꓓꓵꓽ ꓙ ꓔ ꓛꓲ ꓛꓲ ꓐ ꓪꓽ ꓠꓱ ꓠꓱ ꓡ ꓕꓲ ꓕꓲ ꓟ ꓡꓲ ꓘꓴꓽ ꓓꓽ ꓟ ꓔꓯ ꓕꓲ ꓡꓰ ꓟꓲꓽ ꓟ ꓬꓰ ꓔ ꓠꓯꓹ ꓪ꓿ ꓮ ꓟ ꓔꓯ ꓚꓵ ꓟꓶ ꓓꓴ ꓟ ꓪ꓿ ꓕꓲ ꓘꓪ ꓠꓬꓹ ꓢꓴ ꓠꓽ ꓟꓲꓽ ꓪ ꓕꓲ ꓘꓪ ꓕꓲ ꓡꓰ ꓬꓲ ꓬꓰ ꓐ꓿ ꓠꓬꓲ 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 ꓗꓪ ꓪꓰ ꓔꓯ ꓛꓲ ꓦꓴ ꓪꓰ ꓔꓯ ꓛꓲ ꓠꓬꓲ ꓫꓸ ꓙꓬ ꓞꓳ ꓟꓳ ꓪꓲ-ꓓꓲ-ꓳ ꓠꓲ ꓟꓽ ꓚꓲ ꓗꓷ ꓥ ꓬꓰ꓿ ꓮ ꓫꓵ ꓓꓵ ꓓꓵ ꓠꓬ ꓪ꓿ ꓕꓲ ꓡꓰ ꓬꓲ ꓫꓬ ꓪ ꓕꓲ ꓙ ꓟꓳ ꓠꓴ ꓛꓲ ꓓꓴ ꓫꓸ ꓠꓬꓲ ꓙ ꓕꓲ ꓗꓪ ꓕꓲ ꓣꓳ꓿ ꓑ ꓠꓽ ꓢꓲ ꓓꓽ ꓠꓬꓲ ꓝꓲ ꓘꓹ ꓡ ꓑ ꓠꓽ꓿ ꓮ ꓗꓳ ꓡꓳ ꓠꓬ ꓠꓴ ꓪ ꓖꓲ ꓙꓬ ꓥꓳ ꓢꓲ ꓙꓽ ꓟꓳ꓿ ꓮ ꓘꓰ ꓠꓬ ꓠꓬ ꓟꓳ ꓔꓶ ꓬꓰ ꓐꓰ ꓖꓳ꓿ ꓮ ꓠꓬꓲ ꓤ ꓶ ꓟ ꓔꓯ ꓗ ꓤ ꓠꓬꓲ ꓔꓶ ꓓꓴ ꓪ ꓔꓯ ꓤ ꓖꓶ ꓡꓰ ꓙꓳ ꓠꓬꓲ ꓠꓬꓲ ꓘꓰ ꓖꓳ꓿ ꓖꓳ ꓫꓵ ꓪ ꓥꓳ꓿ ꓮ ꓕꓯ ꓟ ꓟꓳ ꓠꓬ ꓤ ꓥꓳ ꓙꓽ ꓠꓬꓲ ꓔꓲ ꓫꓵ ꓠꓽ ꓕꓯ ꓟ ꓗꓹ ꓛꓲ ꓫꓵ ꓙꓽ ꓠꓬꓲ꓿ ꓞꓳ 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 ꓤ ꓪ ꓙꓲ ꓡꓳ ꓦꓲ ꓙꓳ ꓠꓬꓲ ꓙꓽ ꓟ꓿ ꓮ ꓬꓲ ꓤ ꓒꓴ ꓟ꓿ ꓜꓲꓽ ꓜꓲꓽ ꓡꓰ ꓙꓳ ꓫꓵ ꓡꓯ ꓤ ꓗ꓿ ꓟ ꓠꓽ ꓠꓲꓽ ꓦ ꓢ ꓠꓲꓽ ꓦ꓾ ꓠꓲꓽ ꓦꓲ ꓐꓳ ꓠꓲꓽ ꓦꓲ꓿ ꓦ ꓶ ꓒꓳ ꓡ ꓗꓴ ꓠꓯꓸ ꓗꓪ ꓜꓲꓽ ꓬꓰ ꓐꓯ ꓖꓶ ꓠꓴ ꓜꓲꓽ꓿ ꓠꓬꓲ ꓫꓵꓻ ꓗꓴꓸ ꓫꓵꓻ ꓡꓰ ꓟ ꓜꓲꓽ ꓣꓳ꓿ ꓠꓬꓲ ꓒꓳ ꓡ ꓡꓳ꓿ ꓜꓲꓽ ꓑꓶꓸ꓿ ꓜꓲꓽ ꓑꓶꓸ꓿ ꓙꓳ ꓫꓵꓻ ꓡ ꓗꓴ ꓠꓯ ꓙꓳ ꓐꓯ ꓓꓵꓽ ꓡ ꓕꓽ ꓟ ꓓꓵꓽ ꓠꓬꓲ꓿